ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓯꓼ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓑ ꓙꓳ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓶ ꓔꓱꓹ ꓕꓯ ꓟ ꓟꓬꓱ ꓓꓳꓽ ꓙꓳ ꓢꓴ ꓐꓴ ꓚꓱꓹ ꓧꓪ ꓖꓴ ꓓꓵꓽ ꓐꓬꓱ ꓶ ꓙꓲ ꓖꓴ ꓙꓳˍ ꓟ ꓤ ꓫꓵꓽ ꓤ ꓙꓰ ꓚꓱꓹ ꓐꓰ ꓟꓴꓽ ꓗꓪ ꓡꓰ ꓫꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓓꓳ ꓶ ꓝꓲ ꓔꓯ ꓢꓲ ꓲ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓴ ꓬꓲ ꓡꓰ ꓢꓲ ꓒꓽ ꓬꓰ-ꓢꓴ ꓡꓰ ꓠꓴ ꓪꓽ ꓥꓪ ꓔꓯ ꓠꓲꓹ ꓠꓴ ꓠꓬ ꓥꓪ ꓕꓳ ꓪꓽ ꓠꓴ ꓪꓽ ꓒꓴ ꓛꓳ ꓥꓳ ꓐꓰ ꓐꓰ ꓔ ꓟ ꓡꓴ ꓟꓳ ꓪ ꓡꓳ꓿ ꓕꓱ ꓟ ꓠꓬ ꓣꓳ ꓙꓵꓻ ꓠꓲꓹ ꓐꓰ ꓪꓴ-ꓢ ꓐꓰ ꓙꓻ ꓡꓰ ꓘꓳ ꓠꓹ ꓟ ꓐꓱ ꓕꓶꓻ ꓞꓹ ꓟ ꓬꓲ ꓚꓰ ꓓꓽ ꓟ ꓔꓯ ꓫꓬꓹ ꓔꓶ ꓖꓶˍ ꓡꓳ꓿ ꓢꓲ ꓒꓽ ꓬꓰ-ꓢꓴ ꓡꓰ ꓐꓰ ꓔ ꓟ ꓠꓴ ꓠꓲꓹ ꓠꓬ ꓫꓸ ꓪ ꓐꓰ ꓘꓶꓽ ꓡꓰ ꓟ ꓥ꓿ ꓕꓱ ꓟ ꓠꓬ ꓚꓵ ꓚꓵ ꓟꓬꓱꓽ ꓬꓰˍ ꓟ ꓒꓴ ꓛꓳˍ ꓟ ꓔꓱꓹˍ ꓟ ꓠꓲꓹ ꓗꓪ ꓬꓲ ꓚꓰ ꓥ ꓡꓳ꓿ ꓢꓲ ꓒꓽ ꓕꓳ ꓪꓽ ꓔꓯ ꓒꓴ ꓛꓳˍ ꓟ ꓗꓪ ꓐꓰ ꓢꓲ ꓒꓽ ꓔꓯ ꓠꓲꓹ ꓠꓴˍ ꓟ ꓢꓷꓸ ꓙ ꓟꓳ ꓙ ꓐ ꓡ ꓟ ꓥꓳ꓿ ꓔꓯ ꓥꓳ ꓡ ꓞꓳ ꓕꓲ ꓣꓳ ꓔꓯ ꓠꓲꓹ ꓠꓴ ꓠꓬ ꓬꓲ ꓐꓯ ꓘꓶꓽ ꓔꓯ ꓬꓲ ꓠꓲꓹ ꓫꓵˍ ꓟ ꓔꓯ ꓬꓰ ꓖꓶˍ ꓟ ꓡꓰ ꓥ ꓡꓳ꓿ ꓪꓴ-ꓢ ꓔꓯ ꓠꓲꓹ ꓠꓴˍ ꓟ ꓥ ꓟꓲ ꓕꓱ ꓡꓱ ꓥꓳ꓿ ꓬꓲ ꓐꓯ ꓘꓶꓽ ꓔꓯ ꓕꓳ ꓪꓽ ꓔꓯ ꓒꓴ ꓛꓳˍ ꓟ ꓥ ꓡꓳ꓿ ꓕꓱ ꓡꓱ ꓬꓰˍ ꓟ ꓗꓪ ꓐꓰ ꓣꓳ ꓠꓲꓹ ꓟ ꓠꓬ ꓢꓲ ꓒꓽ ꓠꓲꓹ ꓟ ꓐꓰ ꓠꓶ ꓞꓹ ꓡ ꓟ ꓥꓳ꓿ ꓕꓱ ꓟ ꓠꓬ ꓕꓲ ꓞꓲꓼ ꓕꓲ ꓑ ꓣꓳ ꓐꓰ ꓔꓬ ꓟ ꓢꓲꓽ ꓫꓬ ꓟ ꓦ ꓥ ꓡꓳ꓿ ꓢꓲꓽ ꓫꓬ ꓟ ꓦ ꓠꓬ ꓣꓳ ꓐꓱ ꓶ ꓙ ꓖꓴ ꓟꓳꓸ ꓖꓶ ꓢꓲ ꓢꓰꓼ ꓖꓶ ꓢꓴ ꓟꓸ ꓖꓶ ꓢꓴ ꓐꓰ ꓢꓰꓼ ꓪꓽ ꓖꓶ ꓢꓴ ꓥ ꓡꓳ꓿ ꓢꓲ ꓒꓽ ꓬꓰ-ꓢꓴ ꓡꓰ ꓥꓪ ꓡꓰ ꓠꓴ ꓪꓽ ꓔꓯ ꓤ ꓛꓲ ꓟꓽ ꓓꓳ ꓔꓲꓹ ꓬꓰ ꓢꓲ ꓬꓳ-ꓦ ꓕꓳ ꓶ 14 ꓕꓱ 28 ꓝꓲ ꓗꓪ ꓐꓰ ꓔ ꓟ ꓙꓳˍ ꓡꓳ꓿ ꓕꓱ ꓟ ꓠꓬ ꓣꓳ ꓐꓱ ꓶ ꓪꓴ-ꓢ ꓬꓲ ꓠꓴ ꓠꓲꓹ ꓠꓬ ꓕꓲ ꓞꓲꓼ ꓕꓲ ꓑ ꓥ ꓟ ꓔꓯ ꓢꓷꓸ ꓡꓰ ꓝꓲˍ ꓡꓳ꓿ ꓣꓳ ꓠꓬ ꓮ ꓕꓲ ꓥ ꓟꓲ ꓕꓲ ꓣꓳ ꓕꓳ ꓡꓰ ꓟ ꓥ꓿ ꓢꓲꓽ ꓫꓬ ꓟ ꓦ ꓠꓬ ꓣꓳ ꓐꓰ ꓮ ꓕꓯ ꓟꓲ ꓔꓬ ꓡꓳ꓿ ꓠꓬꓲꓸ ꓠꓬꓲ ꓗꓪ ꓣꓳ ꓠꓬ ꓢꓲ ꓒꓽ ꓬꓰ-ꓢꓴ ꓬꓲ ꓠꓴ ꓠꓲꓹ ꓔꓯ ꓚꓵ ꓚꓵ ꓘꓳ ꓣꓳ ꓠꓹ ꓟ ꓢꓷꓸ ꓡꓰ ꓠꓹ ꓟ ꓚꓵ ꓚꓵ ꓛꓳ ꓫꓱꓽ ꓠꓹ ꓟ ꓘꓳ ꓔ ꓟ ꓥ ꓡꓳ꓿ ꓣꓳ ꓜꓶꓻ ꓗꓪ ꓢꓲ ꓒꓽ ꓕꓳ ꓪꓽ ꓔꓯ ꓒꓴ ꓛꓳˍ ꓟ ꓗꓪ ꓐꓰ ꓢꓲꓽ ꓫꓬ ꓟ ꓦ ꓙ ꓖꓴ ꓟꓳꓸ ꓖꓶˍ ꓟ ꓔꓯ ꓘꓳ ꓣꓳ ꓟ ꓗꓪ ꓐꓰ ꓢꓲ ꓒꓽ ꓠꓴ ꓠꓲꓹ ꓠꓯꓸ ꓗꓪ ꓮ ꓕꓯ ꓟꓲ ꓔꓬ ꓓꓴ ꓬꓰ ꓡꓯ꓿ ꓕꓱ ꓟ ꓗꓪ ꓐꓰ ꓣꓳ ꓠꓬ ꓢꓲ ꓒꓽ ꓬꓲ ꓔꓱꓹˍ ꓟ ꓝꓲ ꓓꓴ ꓐꓴ ꓒꓬꓱꓼ ꓡ ꓢꓲ ꓔꓲ ꓞꓲꓼ ꓔꓲ ꓑ ꓢꓯꓼ ꓟꓬ ꓔꓯ ꓪ ꓟꓶ ꓡ ꓟ ꓥ ꓡꓳ ꓐꓰ ꓠꓬꓲꓸ ꓠꓬꓲ ꓟ ꓢꓲ ꓫꓬ ꓓꓳ ꓗꓪ ꓐꓰ ꓢꓯꓼ ꓖꓴ ꓩꓴ ꓡ ꓥꓳ꓿ ꓕꓱ ꓕꓲ ꓑ ꓗꓪ ꓠꓬ ꓒꓳ-ꓡꓲ ꓬꓰ ꓟꓲ ꓡꓰ ꓐꓰ ꓟ ꓖꓶ ꓡ ꓟ ꓟꓬꓱ ꓓꓳ ꓙꓳ ꓢꓴ ꓐꓴ ꓚꓱꓹ ꓔꓯ ꓠ ꓠꓹ ꓘꓳ ꓣꓴ ꓓꓳ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓣꓳ ꓞꓳ ꓡꓱ ꓞꓳ ꓡꓯꓸ ꓐꓴ ꓮꓽ ꓘꓶꓸ ꓛꓲ ꓔꓯ ꓢꓳ ꓠꓹ ꓟ ꓮꓸ ꓟꓲꓽ ꓤ ꓤ ꓠꓱ ꓤ ꓕꓲ ꓣꓳ ꓚꓱꓹ ꓔꓯ ꓚ ꓟꓸ ꓖꓶ ꓓꓴ ꓥꓳ꓿ ꓬꓲ ꓟꓲ ꓠꓬ ꓮ-ꓐꓲ-ꓖꓯ-ꓡꓴ ꓑꓲ ꓟꓲ ꓔ ꓢꓴ ꓥ ꓡꓳ꓿ ꓠꓬꓲꓸ ꓠꓬꓲ ꓟꓲ ꓠꓯ ꓡ ꓞꓳ ꓐꓴ ꓮꓽ ꓘꓶꓸ ꓛꓲ ꓓꓴꓽ ꓙꓽ ꓗꓴˍ ꓟ ꓠꓬ ꓥꓪ ꓠꓬ ꓞꓲꓼ ꓣꓳˍ ꓟ ꓤ ꓠꓱ ꓤ ꓕꓲ ꓣꓳ ꓙꓳˍ ꓢꓰꓽ ꓥ꓾ ꓥꓪ ꓮꓸ ꓫꓵ ꓬꓰ ꓟꓽ ꓗꓴꓸ꓾ ꓥꓪ ꓮꓸ ꓫꓵ ꓥ ꓟꓲ ꓓꓴꓽ ꓙꓽ ꓟꓽ ꓗꓴꓸ ꓐꓰ ꓓꓴꓽ ꓙꓽ ꓢꓴ ꓮꓽ ꓟꓬꓹ ꓛꓲ ꓙꓳˍ ꓟ ꓟꓲ ꓥ ꓡꓳ꓿ ꓖꓳ ꓡꓱ ꓥ ꓟꓲ ꓮ-ꓐꓲ-ꓖꓯ ꓠꓬ ꓬꓲ ꓞꓲꓼ ꓞꓲ ꓘꓳꓼ ꓙꓳ ꓢꓴ ꓤ ꓠꓱ ꓤ ꓕꓲ ꓣꓳ ꓥ ꓟꓲ ꓞꓳ ꓡꓱ ꓞꓳ ꓡꓯꓸ ꓐꓴ ꓓꓴꓽ ꓙꓽ ꓗꓴˍ ꓟ ꓚꓱꓹ ꓔꓯ ꓬꓲ ꓠꓬ ꓥꓳꓽ ꓡꓰˍ ꓡꓳ ꓐꓰ ꓟꓸ ꓖꓶ ꓔ ꓢꓴ ꓕꓲ ꓣꓳˍ ꓟꓲ ꓥ ꓡꓳ꓿ ꓟꓲ ꓠꓯ ꓗꓪ ꓞꓲ ꓘꓳꓼ ꓙꓳˍ ꓟ ꓤ ꓠꓱ ꓤ ꓮꓸ ꓟꓲꓽ ꓤ ꓐꓴ ꓠꓬ ꓮꓽ ꓔꓳ ꓔꓳˍ ꓡꓰ ꓦꓲ ꓘꓴꓽ ꓗꓪ ꓗꓹ ꓠꓬ ꓝꓮꓲ ꓛꓳꓽ ꓒꓯꓹ ꓐꓴˍ ꓡꓰ ꓕꓲ ꓠꓬꓲ ꓡꓰ ꓕꓲ ꓠꓬꓲ ꓗꓹ ꓔꓬ ꓢꓴ ꓐꓴˍ ꓡꓰ ꓥ ꓡꓳ꓿ ꓖꓳ ꓡꓱ ꓥ ꓟꓲ ꓮꓸ ꓟꓲꓽ ꓤ ꓮ-ꓐꓲ-ꓖꓯ ꓠꓬ ꓢꓴ ꓔꓯ ꓮ ꓡꓲ ꓐꓰ ꓗꓹ ꓛꓲ ꓡꓰ ꓠꓹ ꓟ ꓐꓱ ꓶ ꓮ ꓡꓲ ꓐꓰ ꓢꓯꓸ ꓖꓶ ꓠꓹ ꓟ ꓔꓯ ꓟꓲꓽ ꓬꓰ ꓖꓶ ꓢꓴ ꓕꓲ ꓣꓳ ꓥ ꓡꓳ꓿ ꓬꓲ ꓠꓬ ꓮ ꓡꓲ ꓐꓰ ꓟꓲꓽ ꓔꓯ ꓬꓲ ꓪꓴꓸ ꓔꓴ ꓗꓷˍ ꓡ ꓐꓯ ꓠꓬ ꓬꓲ ꓞꓲꓼ ꓞꓲ ꓘꓳꓼ ꓙꓳ ꓡꓰˍ ꓟ ꓙꓵꓹ ꓕꓯ ꓞꓲ ꓪꓴꓽ ꓡꓰ ꓢꓴ ꓞꓲ ꓟꓳꓽ ꓡꓰ ꓢꓴ ꓔꓬ ꓔꓶꓸ ꓗꓪ ꓙꓰ ꓗꓷˍ ꓟ ꓚꓳ ꓗꓷˍ ꓟ ꓗꓪ ꓐꓰ ꓬꓲ ꓪꓴꓸ ꓔꓴ ꓗꓷˍ ꓟ ꓟꓲꓽ ꓥ ꓡꓳ꓿ ꓖꓳ ꓕꓲ ꓙꓵꓹ ꓗꓪ ꓞꓲ ꓟꓳꓽ ꓡꓰ ꓢꓴ ꓞꓲ ꓪꓴꓽ ꓡꓰ ꓢꓴ ꓐꓴ ꓠꓬ ꓮꓽ ꓘꓶꓸ ꓛꓲ ꓚꓳ ꓒꓯꓹ ꓟꓽ ꓙꓳ ꓮꓽ ꓘꓶꓸ ꓛꓲ ꓠꓲꓹ ꓟ ꓫꓸ ꓫꓸ ꓐꓰ ꓔꓬ ꓟ ꓐꓰ ꓬꓲ ꓪꓽ ꓕꓲ ꓣꓳ ꓔꓴˍ ꓔꓬ ꓟ ꓔꓯ ꓬꓲ ꓠꓬ ꓡꓳꓸ ꓟꓳꓻ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓞꓲ ꓟꓳꓽ ꓡꓰ ꓢꓴ ꓞꓲ ꓪꓴꓽ ꓡꓰ ꓢꓴ ꓐꓴ ꓔꓯ ꓐ ꓡ ꓟꓬ ꓛꓲ ꓢꓯꓸ ꓖꓶ ꓠꓹ ꓟ ꓐꓱ ꓶ ꓬꓲꓼ ꓙ ꓔꓳꓹ ꓙ ꓠꓹ ꓟ ꓐꓱ ꓶ ꓮ-ꓐꓲ-ꓖꓯ ꓠꓬ Caregiving for the Elder ꓟꓲ ꓔ ꓟ ꓜꓴꓻ ꓔꓯ ꓒꓴ ꓖꓶ ꓗꓷ ꓟ ꓟꓲ ꓥ ꓡꓳ꓿ ꓝꓮꓲ ꓮ-ꓐꓲ-ꓖꓯ ꓠꓬ ꓬꓲ ꓛꓳꓽ ꓒꓯꓹ ꓐꓴ ꓔꓯ ꓜꓲꓼ ꓢꓲ ꓠꓬꓲ ꓞꓲ ꓪꓴꓽ ꓡꓰ ꓢꓴ ꓐꓴ ꓔꓯ ꓞꓲ ꓪꓴꓽ ꓡꓰ ꓢꓴ ꓞꓲ ꓟꓳꓽ ꓡꓰ ꓢꓴ ꓐꓴ ꓔꓬ ꓔꓶꓸ ꓗꓪ ꓙꓰ ꓢꓲ ꓠꓬꓲ ꓞꓲ ꓪꓴꓽ ꓡꓰ ꓢꓴ ꓞꓲ ꓟꓳꓽ ꓡꓰ ꓢꓴ ꓐꓴ ꓐꓱ ꓶ ꓟꓴꓽ ꓖꓪ ꓖꓪ ꓖꓶ ꓝꓮꓲ ꓞꓲ ꓡꓴ ꓡꓯꓼ ꓡꓴ ꓔꓯ ꓐꓱꓽ ꓥ ꓟꓲ ꓮꓽ ꓟꓬꓹ ꓛꓲ ꓔꓶ ꓟꓸ ꓖꓶ ꓢꓲ ꓠꓬꓲ ꓠꓲꓹ ꓟ ꓫꓸ ꓔꓬ ꓟ ꓞꓲ ꓪꓴꓽ ꓡꓰ ꓢꓴ ꓞꓲ ꓟꓳꓽ ꓡꓰ ꓢꓴ ꓐꓴ ꓔꓯ ꓢꓯꓸ ꓖꓶ ꓪꓽ ꓖꓶ ꓚꓱꓹ ꓮꓽ ꓟꓬꓹ ꓛꓲ ꓕꓱ ꓡꓱ ꓫꓵꓽ ꓬꓰ ꓖꓶ ꓗꓷ ꓟ ꓟꓲ ꓥ ꓡꓳ꓿ ꓕꓱ ꓡꓱ ꓐꓰ ꓮꓽ ꓚꓳ ꓒꓯꓹ ꓟꓽ ꓙꓳ ꓠꓲꓹ ꓟ ꓫꓸ ꓔꓬ ꓟ ꓞꓲ ꓪꓴꓽ ꓡꓰ ꓢꓴ ꓞꓲ ꓟꓳꓽ ꓡꓰ ꓢꓴ ꓐꓴ ꓔꓯ ꓠꓴ ꓠꓲꓹ ꓟꓳꓸ ꓖꓶ ꓠꓴ ꓠꓲꓹ ꓟꓸ ꓖꓶ ꓗꓷ ꓟ ꓪꓴꓸ ꓠꓬꓲ ꓬꓲ ꓪꓽ ꓬꓲ ꓐ ꓡ ꓟ ꓢꓯꓸ ꓖꓶ ꓪꓽ ꓖꓴ ꓘꓶꓽ ꓫꓸ ꓕꓱ ꓘꓶꓽ ꓝꓮꓲ ꓟꓴ ꓖꓪ ꓗꓪ ꓐꓰ ꓮꓽ ꓟꓬꓹ ꓫꓵꓽ ꓕꓱ ꓡꓱ ꓐꓰ ꓞꓲ ꓪꓴꓽ ꓡꓰ ꓢꓴ ꓞꓲ ꓟꓳꓽ ꓡꓰ ꓢꓴ ꓐꓴ ꓔꓯ ꓟꓴ ꓖꓪ ꓖꓪ ꓗꓪ ꓖꓶ ꓢꓯꓸ ꓖꓴ ꓪ ꓖꓴ ꓘꓶꓽ ꓮꓽ ꓟꓬꓹ ꓛꓲ ꓕꓱ ꓡꓱ ꓐꓰ ꓬꓰ ꓖꓶ ꓗꓷ ꓟ ꓪꓴꓸ ꓠꓬꓲ ꓛꓳꓽ ꓒꓯꓹ ꓟꓽ ꓙꓳ ꓔꓬ ꓟ ꓞꓲ ꓪꓴꓽ ꓡꓰ ꓢꓲ ꓞꓲ ꓟꓳꓽ ꓡꓰ ꓢꓲ ꓐꓴ ꓠꓬ ꓮꓽ ꓘꓶꓸ ꓛꓲ ꓠꓲꓹ ꓟ ꓢ ꓡꓰˍ ꓟ ꓪꓽ ꓞꓱꓻ ꓐꓽ ꓜꓰꓽ ꓗꓹ ꓛꓲ ꓡꓰˍ ꓟ ꓔꓯ ꓬꓲ ꓪꓽ ꓠꓬ ꓡꓳꓸ ꓟꓳꓻ ꓡꓰˍ ꓟ ꓟꓲ ꓥ ꓡꓳ꓿ ꓬꓲ ꓡꓰ ꓮꓽ ꓟꓬꓹ ꓛꓲ ꓢꓯꓼ ꓕꓴˍ ꓟ ꓪꓴꓸ ꓠꓬꓲ USA ꓗꓴꓷꓼ ꓠꓬꓴ ꓙꓬ ꓢꓲ ꓡꓳ ꓒꓱ ꓗꓪ ꓞꓲ ꓪꓴꓽ ꓡꓰ ꓢꓴ ꓞꓲ ꓟꓳꓽ ꓡꓰ ꓢꓴ ꓔꓬ ꓔꓶ ꓮꓽ ꓟꓬꓹ ꓗꓪ ꓕꓱ ꓡꓱ ꓫꓵꓽ ꓟꓲꓽ ꓔꓯ ꓬꓰ ꓖꓶ ꓗꓷ ꓟ ꓪꓴꓸ ꓠꓬꓲ ꓞꓲ ꓪꓴꓽ ꓡꓰ ꓢꓴ ꓞꓲ ꓟꓳꓽ ꓡꓰ ꓢꓴ ꓐꓴ ꓮꓽ ꓟꓬꓹ ꓠꓬ ꓠꓲꓹ ꓟ ꓢ ꓡꓰˍ ꓟ ꓮꓽ ꓟꓬꓹ ꓛꓲ ꓗꓹ ꓛꓲˍ ꓟ ꓔꓯ ꓘꓳ ꓣꓴ ꓟꓶ ꓡꓰˍ ꓟ ꓟꓲ ꓥ ꓡꓳ꓿ ꓮ-ꓐꓲ-ꓖꓯ ꓬꓲ ꓠꓯꓸ ꓗꓪ ꓙꓳˍ ꓟ ꓬꓲ ꓙꓵꓻ ꓔꓯ ꓬꓲ ꓐꓱ ꓶˍ ꓡꓰ ꓟꓽ ꓣꓱꓽ ꓢꓴ ꓐꓱ ꓶ ꓗꓹ ꓛꓲ ꓡꓲ ꓠꓹ ꓟ ꓐꓱ ꓶ ꓝꓮꓲ ꓞꓲ ꓟꓳꓽ ꓡꓰ ꓢꓴ ꓞꓲ ꓪꓴꓽ ꓡꓰ ꓢꓴ ꓐꓴ ꓔꓯ ꓐ ꓡ ꓟ ꓕꓲ ꓒꓳꓹ ꓗꓪ ꓐꓰ ꓙꓲˍ ꓟ ꓟꓲ ꓔꓯ ꓬꓰ ꓖꓶ ꓗꓷ ꓢꓴ ꓤ ꓠꓱ ꓤ ꓕꓲ ꓣꓳ ꓥ ꓡꓳ꓿ ꓮ-ꓐꓲ-ꓖꓯ ꓚꓱꓹ ꓔꓯ ꓣꓳ ꓔꓯ ꓢꓳ ꓞꓲ ꓠꓬꓲ ꓮꓸ ꓫꓵ ꓬꓲ ꓐ ꓡ ꓡ ꓐꓯ ꓠꓬ ꓣꓳ ꓞꓲ ꓪꓴꓽ ꓞꓲ ꓣꓳˍ ꓟ ꓠꓬ ꓫꓵꓽ ꓪꓴ ꓟꓽ ꓥ꓿ ꓢꓴ ꓔꓯ ꓙꓲˍ ꓟ ꓟꓲꓽ ꓬꓰ ꓖꓶ ꓠꓹ ꓟ ꓠꓬ ꓞꓲ ꓪꓴꓽ ꓡꓰˍ ꓟ ꓙꓵꓹ ꓕꓯ ꓡꓰ ꓬꓰ ꓖꓶ ꓙꓲꓻ ꓫꓵꓽ ꓟꓽ ꓥ ꓐꓰ ꓕꓱ ꓡꓱ ꓫꓵꓽ ꓔꓯ ꓟꓸ ꓖꓶ ꓔ ꓟ ꓟꓲꓽ ꓥ ꓡꓳ꓿ ꓢꓴ ꓔꓯ ꓙꓲˍ ꓟ ꓟꓲꓽ ꓬꓰ ꓖꓶˍ ꓠꓬ ꓮꓽ ꓘꓶꓸ ꓛꓲ ꓣꓳ ꓓꓰˍ ꓥ ꓟꓲ ꓮꓽ ꓘꓶꓸ ꓛꓲ ꓪꓴꓽˍ ꓟ ꓔꓯ ꓢꓳ ꓓꓳ ꓒꓬꓱꓼ ꓡ ꓟ ꓟꓲ ꓥ ꓡꓳ꓿ ꓢꓴ ꓐꓱ ꓶ ꓟꓴꓽ ꓖꓪ ꓕꓲ ꓚꓱꓹ ꓝꓮꓲ ꓙꓲˍ ꓟ ꓟꓲꓽ ꓕꓲ ꓫꓵꓽ ꓗꓪ ꓐꓰ ꓢꓯꓸ ꓖꓴ ꓪ ꓖꓴ ꓘꓶꓽ ꓙꓲˍ ꓟ ꓟꓲꓽ ꓮꓽ ꓟꓬꓹ ꓫꓵꓽ ꓗꓪ ꓐꓰ ꓢꓯꓸ ꓖꓴ ꓪ ꓖꓶ ꓠꓹ ꓟ ꓐꓱ ꓶ ꓣꓳ ꓢꓯꓼ ꓕꓴ ꓓꓴ ꓬꓲ ꓡꓯ꓿ ꓖꓳ ꓡꓱ ꓥ ꓟ ꓪꓴꓸ ꓠꓬꓲ ꓠꓬꓲꓸ ꓠꓬꓲ ꓗꓪ ꓐꓰ ꓪꓴꓸ ꓔꓴ ꓢꓲ ꓠꓬꓲ ꓣꓳ ꓞꓳ ꓡꓱ ꓞꓳ ꓡꓯꓸ ꓐꓴ ꓣꓳ ꓮꓸ ꓫꓵ ꓔꓯ ꓠꓲꓹ ꓟ ꓐ ꓣꓳ ꓜꓶꓻ ꓗꓪ ꓮꓸ ꓫꓵ ꓒꓬꓱꓼ ꓠꓲꓹ ꓫꓵˍ ꓡ ꓣꓳ ꓚꓲ ꓛꓬ ꓚꓴ ꓚꓲ ꓛꓬ ꓠ ꓠꓬꓲ ꓠꓹ ꓟ ꓐꓱ ꓶ ꓮꓸ ꓟꓲꓽ ꓤ ꓮ-ꓐꓲ-ꓖꓯ ꓚꓱꓹ ꓗꓪ ꓐꓰ ꓠ ꓠꓬꓲ ꓔꓬ ꓟ ꓟꓲ ꓥ ꓡꓳ꓿ ꓣꓳ ꓜꓶꓻ ꓠꓯꓸꓼ ꓗꓪ ꓙꓲˍ ꓟ ꓟꓲꓽ ꓗꓪ ꓢꓯꓼ ꓕꓴ ꓢꓲ ꓠꓬꓲ ꓢꓴ ꓔꓯ ꓬꓲꓻ ꓙ ꓔ ꓙ ꓢꓴ ꓣꓳ ꓗꓴꓷꓼ ꓐꓱ ꓶ ꓣꓳ ꓫꓵꓽ ꓐꓱ ꓶ ꓙꓲˍ ꓟ ꓟꓲꓽ ꓬꓰ ꓖꓶ ꓢꓴ ꓒꓬꓱꓼ ꓠꓹ ꓟ ꓐꓱ ꓶ ꓣꓳ ꓢꓯꓼ ꓕꓴ ꓓꓴ ꓬꓲ ꓡꓯ꓿ ꓞꓲ ꓘꓳꓼ ꓤ ꓡꓳꓻˍ ꓟ ꓮꓸ ꓟꓲꓽ ꓤ ꓮ-ꓐꓲ-ꓖꓯ ꓡꓰ ꓠꓱꓸ ꓐꓯꓼ ꓢꓴ ꓔꓯ ꓗꓹ ꓛꓲ ꓡꓲ ꓞꓲ ꓠꓹ ꓟ ꓐꓱ ꓶ ꓮꓽ ꓟꓬꓹ ꓫꓵꓽ ꓔꓯ ꓣꓳ ꓑ ꓙꓽ ꓗꓷ ꓟ ꓡꓰ ꓐꓰ ꓣꓳ ꓗꓪ ꓐꓰ ꓪꓴꓸ ꓔꓴ ꓢꓲ ꓠꓬꓲ ꓙꓲˍ ꓟ ꓟꓲꓽ ꓮꓽ ꓟꓬꓹ ꓛꓲ ꓔꓯ ꓬꓰ ꓐ ꓡ ꓠꓹ ꓟ ꓐꓱ ꓶ ꓣꓳ ꓢꓯꓼ ꓕꓴ ꓓꓴ ꓬꓲ ꓡꓯ ꓐꓰ ꓮꓽ ꓙꓵ ꓢꓴ ꓔꓯ ꓢꓯꓸ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟꓽ ꓖꓶ ꓡ ꓟ ꓧꓪ ꓖꓳ ꓓꓱ ꓐꓱ ꓶ ꓙꓲ ꓖꓴ ꓙꓳˍ ꓟ ꓤ ꓫꓵ ꓤ ꓙꓲ ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ꓿ ꓕꓱ ꓕꓲ ꓠꓽ ꓧꓪ ꓖꓳ ꓓꓱ ꓐꓱ ꓶ ꓙꓲ ꓖꓴ ꓙꓳˍ ꓟ ꓤ ꓫꓵ ꓤ ꓙꓲ ꓚꓱꓹ ꓔꓯ ꓐꓯ ꓟꓴ ꓖꓶˍ ꓟ ꓚꓱꓹ ꓗꓪ ꓐꓰ ꓠꓬꓲꓸ ꓠꓬꓲ ꓗꓪ ꓠꓬ ꓟꓴ ꓗꓪ ꓢꓶꓽ ꓙꓲ ꓖꓴ ꓙꓳˍ ꓟ ꓚꓱꓹ ꓔꓯ ꓐꓯ ꓟꓴ ꓖꓶ ꓩꓴ ꓡ ꓥꓳ꓿ ꓟꓴ ꓗꓪ ꓢꓶꓽ ꓔꓯ ꓠꓬ ꓡꓳ ꓟꓲ ꓥꓳ ꓗꓪ ꓐꓰ ꓛꓲ ꓢꓳ ꓖꓹ ꓓꓰ ꓐꓰ ꓐꓯ ꓟ ꓥ ꓡꓳ꓿ ꓢꓲ ꓢꓶꓽ ꓐꓴ ꓠꓬ ꓧꓪ ꓖꓳ ꓓꓱ ꓔꓬ ꓢ ꓓꓴ ꓐꓱ ꓶ ꓬꓳꓸ ꓚꓱꓹ ꓟ ꓬꓲ ꓗꓳ ꓕꓲ ꓗꓳꓹ ꓡꓰ ꓐꓰ ꓕꓲ ꓑꓶꓸ ꓕꓲ ꓡꓯꓼ ꓗꓪ ꓐꓰ ꓣꓱꓽ ꓬꓯꓼ ꓔꓬ ꓟ ꓥ ꓡꓳ꓿ ꓢꓲ ꓢꓶꓽ ꓘꓴ ꓗꓪ ꓧꓪ ꓖꓳ ꓓꓱ ꓔꓬ ꓢ ꓝꓲ ꓓꓴ ꓐꓱ ꓶ ꓣꓱꓽ ꓞꓹ ꓟ ꓢꓯꓼ ꓥ ꓟꓲ ꓮꓽ ꓟꓬꓹ ꓙꓳ ꓔꓬ ꓟ ꓥ ꓡꓳ꓿ ꓟꓳꓻ ꓟꓳꓻ ꓢꓶꓽ꓾ ꓧꓪ ꓖꓳ ꓢꓶꓽ꓾ ꓬꓰ ꓟ ꓕꓴ ꓥ ꓟ ꓢꓶꓽ꓾ ꓚꓬꓹ ꓳꓹ ꓢꓶꓽ꓾ ꓔ ꓡ ꓛꓱ ꓡꓱ ꓢꓶꓽ꓾ ꓛꓱ ꓡꓱ ꓢꓶꓽ ꓕꓱ ꓡꓱ ꓫꓵꓽ ꓢꓲ ꓢꓶꓽ ꓐꓴ ꓔꓯ ꓠꓬ ꓕꓲ ꓠꓬꓲ ꓕꓲ ꓠꓬꓲ ꓜꓽ ꓔꓬ ꓥ ꓟꓲ ꓟꓴꓸ ꓗꓪ ꓢꓶꓽ ꓡꓰ ꓐꓰ ꓮꓽ ꓘꓶꓸ ꓚꓱꓺˍ ꓟ ꓢꓲ ꓢꓶ ꓔꓯ ꓠꓬ ꓕꓲ ꓠꓬꓲ ꓡꓰ ꓜꓽ ꓠꓹ ꓟ ꓠꓽ ꓟꓽ ꓢ꓿ ꓕꓱ ꓡꓱ ꓕꓲ ꓠꓬꓲ ꓡꓰ ꓜꓽ ꓠꓹ ꓟ ꓟꓽ ꓢ ꓟ ꓟꓴꓸ ꓗꓪ ꓢꓶꓽ ꓘꓴ ꓗꓪ ꓟꓲ ꓣꓳ ꓧꓪ ꓖꓳ ꓓꓱ ꓔꓬ ꓢ ꓓꓴ ꓐꓱ ꓶ ꓣꓱꓽ ꓞꓹ ꓟ ꓢꓯꓼ ꓮꓽ ꓟꓬꓹ ꓙꓳˍ ꓟ ꓥ ꓡꓳ꓿ ꓕꓱ ꓕꓲ ꓧꓪꓹ ꓗꓪ ꓠꓬ ꓞꓳ ꓤ ꓮꓽ ꓟꓬꓹ ꓟꓽ ꓢꓷꓸ ꓔ ꓟ ꓟꓴꓸ ꓗꓪ ꓢꓶꓽ ꓜꓲ ꓖꓴ ꓙꓳˍ ꓟ ꓚꓱꓹ ꓔꓯ ꓐꓯ ꓟꓴ ꓖꓶ ꓩꓴ ꓡ ꓥꓳ꓿ ꓟꓴꓸ ꓗꓪ ꓢꓶꓽ ꓔꓯ ꓠꓬ ꓐꓽ ꓠꓲ ꓪꓳꓽ ꓗꓷ ꓢꓲ ꓐꓽ ꓐꓽ ꓤ ꓪꓳꓽ ꓗꓷ ꓢꓲ ꓬꓲ ꓜꓴ ꓡꓱꓸ ꓢꓲ ꓠꓬꓲ ꓪꓳꓽ ꓒꓬꓽ ꓬꓰ ꓔꓲꓹ ꓓꓴˍ ꓟ ꓟꓲ ꓙꓳ꓿ ꓬꓲ ꓢꓶꓽ ꓔꓯ ꓡꓻ ꓝꓲ ꓐꓰ ꓑꓯꓸ ꓗꓷ ꓫꓳꓽ ꓗꓷ ꓢꓲ ꓜꓽˍ ꓟ ꓟꓲ ꓙꓳ꓿ ꓟꓴꓸ ꓗꓪ ꓢꓶꓽ ꓪꓽ ꓫꓬ ꓢꓲ ꓓꓴˍ ꓟ ꓡꓰ ꓟꓽ ꓞꓲ ꓟꓴꓸ ꓗꓪ ꓢꓶꓽ ꓣꓳ ꓫꓬ ꓢꓲ ꓥ ꓟꓲ ꓜꓽˍ ꓟ ꓙꓳˍ ꓡꓳ꓿ ꓟꓴꓸ ꓗꓪ ꓢꓶꓽ ꓠꓬ ꓪꓳꓽ ꓒꓬꓽ ꓐꓴ ꓔꓯ ꓚꓱꓹ ꓚꓱꓹ ꓡꓰ ꓐꓰ ꓜꓽ ꓟꓲ ꓜꓽ ꓜꓲ ꓡꓰ ꓝꓲˍ ꓟ ꓢꓯꓼ ꓡꓰ ꓟꓽ ꓞꓲ ꓬꓲ ꓢꓶꓽ ꓗꓪ ꓪꓲ-ꓔ-ꓟꓲ-ꓢꓲ꓾ ꓜꓲꓽ꓾ ꓑꓳ-ꓔꓯ-ꓢꓲ-ꓬꓴ꓾ ꓗꓳ ꓑ꓾ ꓮꓲ-ꓣꓳ ꓢꓯꓼ꓾ ꓒꓳ-ꓢꓴ-ꓩꓴ-ꓣꓷ꓾ ꓪꓲ-ꓔ-ꓟꓲ-ꓮ ꓐꓰ ꓠꓱꓸ ꓐꓯꓼ ꓢꓯꓼ ꓥ ꓟꓲ ꓮꓽ ꓟꓬꓹ ꓙꓳˍ ꓟ ꓥ ꓡꓳ꓿ ꓝꓮꓲ ꓟꓴꓸ ꓗꓪ ꓢꓶꓽ ꓠꓬ ꓗꓳꓸ ꓓꓵꓽ ꓗꓪ ꓟ ꓫꓵꓽ ꓢꓯꓼ ꓔꓯ ꓔꓲ ꓟꓳꓸ ꓖꓶ ꓡꓰ ꓝꓲˍ ꓡꓳ꓿ ꓬꓲ ꓢꓶꓽ ꓗꓪ ꓑꓳ-ꓔꓯ-ꓢꓲ-ꓬꓴ ꓢꓯꓼ ꓮꓽ ꓟꓬꓹ ꓙꓳˍ ꓟ ꓑꓶꓸ ꓓꓴ ꓫꓵꓽ ꓢꓯꓼ ꓔꓯ ꓔꓲ ꓟꓳꓸ ꓖꓶ ꓡꓰ ꓝꓲ ꓢꓲ ꓠꓬꓲ ꓫꓵꓽ ꓓꓯ ꓗꓴꓸ ꓢꓴ ꓐꓱ ꓶ ꓮꓽ ꓘꓶꓸ ꓜꓽˍ ꓟ ꓥ ꓡꓳ꓿ ꓝꓮꓲ ꓫꓵꓽ ꓘꓴꓽ ꓗꓪ ꓟ ꓞꓽ ꓛꓲ ꓢꓯꓼ ꓔꓯ ꓥ ꓟꓲ ꓔꓲ ꓟꓳꓸ ꓖꓶ ꓡꓰ ꓝꓲˍ ꓟ ꓩꓮꓲ ꓐ ꓢꓯꓼ ꓙꓳˍ ꓟ ꓑꓶꓸ ꓓꓴ ꓔꓱꓹ ꓛꓳꓽ ꓠꓽ ꓙꓳ ꓢꓴ ꓐꓴ ꓐꓱ ꓶ ꓟꓬꓽ ꓠꓬꓲ ꓜꓽˍ ꓟ ꓢꓲ ꓢꓶ ꓥ ꓡꓳ ꓐꓰ ꓢꓲ ꓪꓽ ꓡꓳ꓿ ꓟꓴꓸ ꓗꓪ ꓢꓶꓽ ꓘꓴꓽ ꓗꓪ ꓮꓸ-ꓕꓲ-ꓮꓳ-ꓢꓲ-ꓓꓯ ꓢꓯꓼ ꓥ ꓟꓲ ꓮꓽ ꓟꓬꓹ ꓙꓳˍ ꓟ ꓥ ꓢꓲ ꓧꓪꓽ ꓗꓳꓸ ꓓꓵꓽ ꓬꓲ ꓘꓴꓽ ꓗꓪ ꓢꓯꓼ ꓙꓳ ꓡ ꓝꓲ ꓢꓲ ꓠꓬꓲ ꓠꓻ ꓤ ꓒꓬꓽ ꓤ ꓟꓽ ꓙꓴꓽ ꓡ ꓠꓽ ꓗ ꓕ ꓙ ꓖꓶ ꓐ ꓡ ꓡꓳ꓿ ꓝꓮꓲ ꓟꓴꓸ ꓗꓪ ꓢꓶꓽ ꓗꓪ ꓓꓻˍ ꓟ ꓩꓮꓲ ꓐ ꓢꓯꓼ ꓠꓬ ꓬꓲ ꓪꓴꓻ ꓔꓯ ꓔꓬ ꓢ ꓡꓰ ꓝꓲ ꓢꓲ ꓜꓽ ꓓꓴ ꓜꓲꓻˍ ꓟ ꓗꓪ ꓬꓲꓻ ꓙ ꓖꓶ ꓐ ꓡ ꓡꓳ ꓐꓰ ꓢꓲ ꓪꓽ ꓡꓳ꓿ ꓟꓴꓸ ꓗꓪ ꓢꓶꓽ ꓠꓬ ꓐꓶꓽ ꓓꓲ ꓐꓴ ꓔꓯ ꓗ ꓙ ꓖꓶ ꓐ ꓡ ꓟ ꓢꓯꓼ ꓙꓳˍ ꓡꓳ꓿ ꓠꓯ ꓞꓲ ꓔꓯ ꓟꓳꓸ ꓧꓪ ꓟꓲ ꓠꓬꓲ ꓔ ꓟ ꓗꓪ ꓟꓴꓸ ꓗꓪ ꓢꓶꓽ ꓠꓬ ꓧꓪꓽ ꓗꓳꓸ ꓓꓵꓽ ꓘꓴꓽ ꓗꓪ ꓠꓱꓽ ꓫꓴ ꓟ ꓗꓪ ꓐꓰ ꓡꓻˍ ꓟ ꓐꓶꓽ ꓓꓲ ꓐꓴ ꓔꓯ ꓗ ꓙ ꓖꓶ ꓐ ꓡ ꓡꓳ ꓐꓰ ꓢꓲ ꓪꓽ ꓡꓳ꓿ ꓟꓷꓽ ꓠꓷꓹ ꓘꓴꓽ ꓗꓪ ꓬꓲ ꓑ ꓒꓬꓱꓼ ꓡ ꓟ ꓔꓯ ꓥ ꓟꓲ ꓓꓻ ꓡꓰ ꓝꓲˍ ꓟ ꓡꓰ ꓟꓽ ꓞꓲ ꓦꓲ ꓟ ꓦꓲ ꓞꓲ ꓬꓲ ꓘꓴꓽ ꓗꓪ ꓟꓲ ꓔꓬ ꓢ ꓡꓰ ꓝꓲ ꓐ ꓡ ꓡꓳ꓿ ꓠꓲꓹ ꓟ ꓔꓯ ꓥ ꓟꓲ ꓔꓬ ꓢ ꓡꓰ ꓝꓲˍ ꓟ ꓢꓯꓼ ꓙꓳˍ ꓡꓳ꓿ ꓟꓴꓸ ꓗꓪ ꓢꓶꓽ ꓠꓬ ꓫꓵꓽ ꓢꓯꓼ ꓔꓯ ꓔꓲ ꓟꓳꓸ ꓖꓶ ꓡꓰ ꓝꓲˍ ꓟ ꓡꓰ ꓟꓽ ꓞꓲ ꓠꓲꓹ ꓟ ꓔꓬ ꓢ ꓓꓴ ꓐꓱ ꓶˍ ꓟꓲ ꓢꓯꓼ ꓡꓴ ꓖꓶˍ ꓡꓳ꓿ ꓫꓵꓽ ꓘꓴꓽ ꓗꓪ ꓟ ꓜꓲ ꓖꓴ ꓟꓽ ꓙꓳ ꓟ ꓗꓳ-ꓡꓯ-ꓢꓴ-ꓕ-ꓣꓳ ꓔꓯ ꓥ ꓟꓲ ꓬꓯꓼ ꓡꓰ ꓝꓲ ꓢꓲ ꓠꓲꓹ ꓟ ꓠꓻ ꓒꓬꓱꓼ ꓡ ꓟ ꓔꓯ ꓠꓲꓹ ꓡꓰ ꓝꓲˍ ꓡꓳ꓿ ꓬꓲ ꓑ ꓐꓴ ꓔꓯ ꓥ ꓟꓲ ꓞꓽ ꓞꓽ ꓓꓻ ꓡꓰ ꓝꓲˍ ꓟ ꓢꓯꓼ ꓙꓳˍ ꓡꓳ꓿ ꓮꓽ ꓠꓱ ꓕꓯ ꓡꓰ ꓟꓴꓸ ꓗꓪ ꓢꓶꓽ ꓬꓲ ꓫꓵꓸ ꓔꓯ ꓬꓲ ꓑ ꓓꓻ ꓡꓰ ꓠꓹ ꓟ ꓐꓱ ꓶ ꓣꓱꓽ ꓩꓴ ꓡ ꓗꓷ ꓟ ꓥ ꓡꓳ꓿ ꓬꓲ ꓑ ꓓꓻ ꓡꓰ ꓢ ꓟ ꓡꓰ ꓟꓽ ꓞꓲ ꓧꓪꓽ ꓗꓴꓸ ꓜꓲ ꓔꓲ ꓫꓴꓸ ꓔꓯ ꓥ ꓟꓲ ꓔꓬ ꓢ ꓡ ꓠꓹ ꓟ ꓢꓯꓼ ꓡꓴ ꓖꓶˍ ꓡꓳ꓿ ꓬꓲꓻ ꓑ ꓕꓯꓽ ꓢꓲ ꓗꓪ ꓟꓴꓸ ꓗꓪ ꓢꓶꓽ ꓬꓲ ꓫꓱꓸ ꓗꓪ ꓐꓰ ꓟꓶˍ ꓟ ꓬꓲ ꓞꓶꓻ ꓔꓯ ꓟꓲ ꓖꓶ ꓦꓰꓼ ꓖꓶˍ ꓕꓯ ꓬꓲ ꓑ ꓓꓻ ꓡꓰ ꓢ ꓟ ꓥ ꓢꓲ ꓔꓲ ꓫꓴꓸ ꓬꓲ ꓫꓵꓼ ꓓꓳ ꓡ ꓝꓲˍ ꓡꓳ꓿ ꓬꓲꓻ ꓞꓹ ꓐꓰ ꓮꓸ ꓔꓳꓸ ꓕꓸ ꓖꓶ ꓟ ꓬꓲ ꓑ ꓓꓴ ꓡꓰ ꓟ ꓔꓯ ꓓꓻ ꓡꓰ ꓝꓲˍ ꓟ ꓠꓯ ꓞꓲꓼ ꓕꓲ ꓙꓰ ꓥ ꓡꓳ ꓐꓰ ꓢꓷ ꓪ ꓡꓳ꓿ ꓟꓴꓸ ꓗꓪ ꓢꓶꓽ ꓗꓪ ꓙꓳˍ ꓟ ꓗꓯꓼ-ꓢꓲ-ꓬꓰ ꓐꓰ ꓒꓳ-ꓢꓴ-ꓩꓴ-ꓣꓷ-ꓢꓲ ꓐꓴ ꓠꓬ ꓪꓳꓽ ꓔꓳ ꓐꓰ ꓢꓲꓽ ꓞꓲ ꓔꓬ ꓢ ꓓꓴ ꓐꓱ ꓶˍ ꓟꓲ ꓣꓱꓽ ꓬꓯꓼˍ ꓟ ꓥ ꓡꓳ꓿ ꓟꓴꓸ ꓗꓪ ꓢꓶꓽ ꓙꓲ ꓖꓴ ꓙꓳˍ ꓟ ꓠꓱꓸ ꓐꓯꓼ ꓙꓱ ꓐꓴ ꓠꓬ ꓟꓴꓸ ꓗꓪ ꓢꓶꓽ ꓔꓯ ꓐꓽ ꓐꓽ ꓤ ꓪꓳꓻ ꓗꓷ ꓢꓲ ꓬꓲꓻ ꓞꓹ ꓗꓪ ꓔꓲꓹ ꓢꓲ ꓠꓬꓲ ꓕꓲ ꓠꓬꓲ ꓗꓪ ꓕꓲ ꓗꓶꓸ ꓓꓳ ꓖꓶˍ ꓠꓬ ꓧꓪꓽ ꓗꓳꓸ ꓓꓴꓽ ꓗꓪ ꓟ ꓬꓲ ꓞꓲꓼ ꓐꓴ ꓔꓯ ꓠꓲꓸ ꓡꓰ ꓝꓲ ꓐ ꓡ ꓢꓲ ꓕꓲ ꓗꓳꓸ ꓓꓴꓽ ꓪꓳꓽ ꓧꓶ ꓢꓲ ꓗꓳꓸ ꓓꓴꓽ ꓖꓳ ꓟꓲ ꓘꓳꓼ ꓠꓹ ꓟ ꓔꓯ ꓥ ꓟꓲ ꓓꓻ ꓡꓰ ꓝꓲˍ ꓡꓳ꓿ ꓝꓮꓲ ꓠꓬ ꓟꓴꓸ ꓗꓪ ꓢꓶꓽ ꓔꓯ ꓐꓽ ꓐꓽ ꓡꓰ ꓪꓳꓻ ꓗꓷ ꓢꓲ ꓞꓼ ꓐꓳ ꓮꓸ ꓔꓲ ꓐꓬꓽ ꓬꓰ ꓐꓰ ꓔꓲꓹ ꓗꓷ ꓢꓲ ꓠꓬꓲ ꓕꓲ ꓠꓬꓲ ꓞꓲ ꓖꓶ ꓔ꓿ ꓝꓮꓲ ꓕꓲ ꓠꓬꓲ ꓗꓪ ꓬꓲꓻ ꓖꓴ ꓕꓲ ꓬꓲꓻ ꓖꓴ ꓮꓸ ꓓꓴ ꓕꓲ ꓓꓴ ꓔꓯ ꓠꓯꓼ ꓠꓯꓼ ꓕꓲ ꓧꓪ ꓟꓶꓽ ꓘꓶꓽ ꓕꓯ ꓕꓲ ꓧꓪ ꓚ ꓖꓶˍ ꓠꓬ ꓟꓲꓽ ꓦꓲ ꓪꓴꓸ ꓠꓬꓲ ꓒꓬꓱꓼ ꓡ ꓟ ꓦꓲ ꓞꓲꓽ ꓠꓹ ꓟ ꓔꓯ ꓓꓻ ꓡꓰ ꓝꓲˍ ꓡꓳ ꓐꓰ ꓢꓷ ꓪ ꓡꓳ꓿ ꓟꓴꓸ ꓗꓪ ꓢꓶꓽ ꓔꓯ ꓮꓽ ꓟ ꓙꓽ ꓟꓽ ꓓ ꓡ ꓐꓯ ꓠꓬ ꓠꓻ ꓓꓽ ꓟ ꓙꓳ ꓢꓴ ꓐꓴ ꓫꓵꓽ ꓢꓯꓼ ꓠꓲꓹ ꓟ ꓠꓻ ꓙꓳ ꓢꓴ ꓐꓴ ꓖꓳ ꓓꓱ ꓡꓲꓽ ꓔꓬ ꓢꓴ ꓤ ꓠꓱ ꓶꓻ ꓔꓬ ꓢꓴ ꓐꓴ ꓐꓰ ꓮꓽ ꓙꓵ ꓛꓱꓽ ꓤ ꓙꓳˍ ꓟ ꓟꓸ ꓟ ꓐꓴ ꓠꓬ ꓠꓯ ꓞꓲꓼ ꓟꓸ ꓒ ꓐꓴ ꓐꓰ ꓗꓪ ꓙꓱ ꓢꓲ ꓡꓲ ꓙꓽ ꓠꓯꓹ ꓡꓳ ꓐꓰ ꓢꓲ ꓪꓽ ꓡꓳ꓿ ꓮꓽ ꓟꓶ ꓐꓯ ꓟꓴ ꓖꓶ ꓗꓷ ꓟ ꓠꓬ ꓛꓲ ꓢꓳ ꓘꓹ ꓓꓰ ꓐꓰ ꓐꓯ ꓟ ꓟꓴ ꓗꓪ ꓢꓶ ꓙꓲ ꓖꓴ ꓙꓳˍ ꓟ ꓚꓴ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶ ꓫ ꓟꓳ ꓪ꓿ ꓕꓱ ꓕꓲ ꓐꓽ ꓗꓪ ꓠꓬ ꓮ ꓣꓱ ꓡꓰ ꓢꓴ ꓢꓰ ꓔꓯ ꓠꓽ ꓠꓹ ꓢꓰ ꓔꓬ ꓢꓴ ꓬꓲꓼ ꓙ ꓠꓬꓲ ꓙ ꓐꓴ ꓮꓽ ꓙꓵ ꓢꓴ ꓐꓱ ꓟꓴ ꓗꓪ ꓡꓰ ꓫꓴ ꓔꓯ ꓒꓴ ꓖꓶ ꓩꓴ ꓡ ꓥꓳ꓿ ꓠꓽ ꓠꓹ ꓘꓳ ꓢꓴ ꓢꓰ ꓪꓽ ꓡꓳ ꓔꓲ ꓬꓲ ꓡꓰ ꓮꓽ ꓙꓵ ꓢꓴ ꓐꓴ ꓧꓪ꓿ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓳˍ ꓕꓯ ꓥ ꓟꓲ ꓪꓽ ꓘꓴ꓾ ꓤ ꓠꓬꓲ ꓡ ꓓꓴ ꓙꓳˍ ꓕꓯ ꓥ ꓟꓲ ꓪꓽ ꓘꓴ꓾ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓪꓽ ꓘꓴ ꓐꓹ ꓐ ꓟꓹ ꓟ ꓐꓱ ꓶ ꓥ ꓟꓲ ꓪꓽ ꓘꓴ ꓠꓲꓹ ꓠꓴ ꓔꓬ ꓢꓴ ꓐꓱ ꓶ ꓥ ꓟꓲ ꓪꓽ ꓘꓴ ꓠꓲꓹ ꓜꓳ ꓔꓬ ꓢꓴ ꓐꓱ ꓶ ꓥ ꓟꓲ ꓪꓽ ꓘꓴ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪꓽ ꓠꓬꓲ ꓡꓳꓹ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓠꓱ ꓓꓳꓽ ꓖꓶ ꓔꓬ ꓥꓳ꓿ ꓠꓴ ꓠꓯꓼ ꓮ ꓕꓯ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪꓽ ꓠꓬꓲ ꓡꓳꓹ ꓬꓰ ꓟ ꓥꓪ ꓠꓴ ꓪꓴ-ꓢ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪꓽ ꓠꓬꓲ ꓡꓳꓹ ꓬꓰ ꓟ ꓥꓪ ꓠꓴ ꓪꓴ-ꓢ ꓪꓽ ꓠꓬꓲ ꓡꓳꓹ ꓬꓰ ꓟ ꓪꓽ ꓠꓬꓲ ꓡꓳꓹ ꓬꓰ ꓟ ꓥꓪ ꓠꓴ ꓪꓴ-ꓢ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓴ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ